नहीं है भाई। Intro scene ꯂꯧꯔꯤꯅꯦ ꯍꯧꯖꯤꯛ꯫ Shooting ꯍꯧꯔꯝꯗꯥꯏꯒꯤ ꯆꯥꯛ ꯆꯥꯅꯕ ꯁꯦꯝ ꯁꯥꯔꯤ꯫ ꯌꯥꯔꯦ ꯇꯥꯃꯣ, ꯇꯥꯔꯦ, ꯐꯝꯃꯣ, ꯌꯥꯔꯦ, ꯆꯥꯔꯣ, ꯆꯥꯔꯣ꯫ Director ꯂꯩꯔꯦ꯫ ꯂꯥꯛꯑꯣ, ꯂꯥꯛꯑꯣ, ꯆꯥꯛ ꯑꯗꯨ ꯈꯣꯡ ꯄꯨꯈꯠꯂꯣꯏꯌꯦ, ꯂꯥꯛꯑꯣ꯫ Hero pu makeup housi timei thu makeup kazam the nu mei ne ye. Wow, thorok pi tau taudro. ꯇꯧꯔꯣꯏꯗ, screenꯗꯗꯤ ꯑꯗꯨꯝ ꯐꯖꯔꯛꯀꯅꯤ꯫ ꯌꯦꯡꯈꯠꯂꯣ, ꯁꯨꯔꯕꯂꯥ꯫ ꯁꯝꯒ ꯁꯦꯝ ꯂꯣꯏꯔꯦ, ꯅꯝꯃꯣ ꯍꯦ ꯅꯪ꯫ ꯑꯩ ꯍꯧꯖꯤꯛ ꯌꯥ ꯀꯪꯅꯕ ꯇꯧꯔꯦ꯫ ꯁꯥꯏꯈꯣꯝ ꯃꯤꯔꯥꯕꯥꯏꯒꯤ record꯫ Hello. Hello. Day two. Day two of ꯅꯪꯒꯤꯗꯃꯛ꯫ Gang ne, kaning gang ra, kum ra, ta, ta, kaning na, ta. Kaning ni nge. Kaning le kanai ne. One, two. Gang ne. Kummei zam mop tu sw tei tho, taw sw nimei ta sw ta. Kum kan ni. Sai tu ni. Kum kan ni, ai taw, ai ni sw tei. ꯇꯞꯅ, ꯇꯞꯅ, ꯇꯞꯅ ꯆꯠꯂꯣꯕ꯫ ꯍꯣꯠꯅꯣ, ꯍꯣꯠꯅꯣꯅꯦ꯫ ꯉꯥꯏꯈꯣꯕ꯫ ꯃꯥ ꯈꯨꯠ ꯑꯣꯟꯊꯣꯛꯅꯒꯦ ꯇꯧꯋꯦ ꯍꯦꯛꯇ꯫ ꯑꯗꯨ, ꯁꯨꯃꯥꯏꯅ ꯆꯠꯂꯣꯕ꯫ ꯍꯦꯛ, ꯍꯦꯛꯇ timing ꯂꯧꯊꯣꯛ꯫ ꯍꯣꯏ, ꯄꯤꯒꯦ꯫ ꯀꯩꯅꯣ, ꯅꯕꯥꯅꯤ ꯑꯁꯥꯅ ꯇꯧꯕ ꯃꯇꯥꯡ ꯂꯩꯌꯦꯕ꯫ ꯑꯁꯥꯅ ꯌꯦꯡꯕ ꯃꯇꯥꯡ ꯂꯩꯌꯦ꯫ ꯅꯪ ꯈꯨꯠꯁꯤ ꯁꯤꯗ ꯄꯥꯏꯗꯣꯏꯕ꯫ ꯑꯗꯨꯒ ꯅꯕꯥꯅꯤ ꯑꯁꯥꯅ ꯖꯒꯣꯏ ꯁꯥꯕꯗꯣ, ꯑꯁꯥꯅ ꯖꯒꯣꯏ ꯁꯥꯕꯗꯣ ꯅꯪꯒꯤ ꯒꯥꯟꯗ ꯑꯁꯥꯅ ꯍꯥꯏꯌꯣꯕ꯫ ꯁꯦ꯫ One, two, two. One, two. Glass ꯍꯥꯞꯄꯣ ꯍꯣꯏ, ꯄꯣꯁ ꯇꯥꯏ꯫ ꯇꯧꯔꯁꯦ꯫ ꯍꯧꯔꯣꯅꯦ, ꯍꯧꯔꯣꯅꯦ꯫ ꯅꯪ ꯔꯝ ꯀꯞꯄꯦ, ꯀꯞꯄꯦ, ꯔꯝ ꯀꯞꯄꯦ ꯔꯦ꯫ ꯅꯪ ꯈꯨꯝꯔꯤꯗꯦ, ꯈꯥꯁꯦ, ꯈꯨꯝ ꯀꯥꯏ ꯔꯦ꯫ ꯈꯨꯝ ꯗꯤꯡ ꯗꯣ꯫ ꯇꯞꯅ, ꯇꯞꯅ꯫ ꯀꯨꯝ ꯀꯅꯤꯡꯃꯤ ꯇꯣ, ꯑꯁꯥꯅ ꯎꯪꯕ ꯇꯣ, ꯌꯥꯝ ꯊꯨꯒꯅꯨꯀꯣ, ꯑꯁꯥꯅ step ꯇꯣ ꯑꯁꯥꯅ꯫ ꯄꯤꯗꯦꯗꯅ꯫ ꯆꯤꯡꯗ ꯑꯃ ꯌꯥꯎꯔꯤꯗꯅ꯫ Rhythm ꯗꯨ ꯍꯥꯏꯇꯥꯔꯦ꯫ ꯅꯠꯇ꯭ꯔꯥ? ꯌꯥꯝ ꯐꯥꯖꯤꯜꯂꯣ꯫ ꯑꯗꯨꯒ ꯅꯪ ꯐꯥꯔꯦ ꯌꯥꯔꯦ꯫ ꯂꯧꯀꯣ꯫ ꯅꯪ ꯃꯤꯠ ꯄꯥꯡꯊꯣꯛꯄ ꯌꯥꯗꯦ꯫ ꯑꯗꯨꯅꯦ꯫ ꯂꯨꯞꯄꯣꯕ, musicꯁꯤꯗ ꯂꯨꯞꯄꯣ꯫ ꯂꯨꯞꯄꯣ ꯌꯦꯡꯒꯦ꯫ ꯁꯦ꯫ ꯌꯦꯡꯉꯣ, ꯌꯦꯡꯉꯣ, ꯍꯋꯥꯏ ꯌꯥꯎꯁꯤꯜꯂꯛꯑꯦ꯫ ꯈꯔ ꯂꯥꯎꯔꯛꯑꯣ, ꯀꯩꯅꯣ, ꯖꯣꯟ꯫ ꯁꯦ, ꯁꯦ, one, two, three. ꯍꯣꯏ, ꯍꯣꯏ, ꯆꯨꯝꯃꯦ, ꯏꯇꯥꯎ꯫ Yes. ꯂꯨꯞ, ꯍꯥꯏꯃ꯫ ꯌꯥꯔꯦ꯫ ꯀꯩꯅꯣ, ꯈꯨꯠꯄꯥꯏꯗꯣ, ꯃꯥꯏ ꯈꯨꯠꯄꯥꯏꯗꯣ꯫ ꯃꯥꯏ ꯈꯨꯠꯄꯥꯏ ꯅꯪ ꯕꯣꯜ꯫ ꯑꯗꯩ, ꯈꯨꯠꯄꯥꯏꯗꯣ ꯅ ꯇꯥꯈ꯭ꯔꯣ꯫ ꯃꯌꯥꯏꯗ, ꯃꯌꯥꯏꯗ ꯈꯨꯗꯣꯝꯕꯤ ꯊꯤꯟꯖꯤꯟꯒꯗꯕꯅꯤ꯫ ꯁꯤ ꯑꯍꯨꯝꯁꯤꯅꯅꯦ, ꯁꯨꯃꯥꯏꯅ ꯇꯧꯒꯗꯕꯅꯤ, ꯁꯤ ꯅꯝꯃꯒ꯫ ꯍꯥꯏꯔꯣ, ꯍꯥꯏꯔꯣ꯫ ꯁꯨꯃꯥꯏꯅ ꯅꯪꯒꯤ movementꯗꯨꯁꯨ ꯈꯔ ꯄꯤꯌꯣꯕ꯫ ꯍꯣꯏ, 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 ꯍꯣꯏ꯫ ꯁꯨꯃꯥꯏꯅ ꯄꯤꯌꯣꯕ꯫ ꯐꯖꯔꯦ꯫ ꯈꯤꯇꯪ ꯅꯣꯛꯊꯣꯛꯄꯁꯨ ꯇꯧꯕ ꯌꯥꯏ꯫ ꯍꯜꯂꯣ꯫ ꯍꯜꯂꯦ꯫ ꯂꯥ, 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 ꯂꯥ꯫ ꯌꯥꯔꯕꯣ? Artist ready. ꯄꯣ ꯄꯥ, ꯄꯣ ꯄꯥ ꯇꯧꯔꯛꯇꯅ ꯍꯣꯔꯦꯟ꯫ Artist mode. Camera rolling. Action! Artist mode. ꯎꯗꯦ, ꯎꯗꯦ꯫ ꯎꯗꯦ ꯇꯧ꯫ ꯁꯤꯗ ꯂꯥꯎꯕꯤꯌꯣ, ꯀꯩꯅꯣꯅ꯫ Artist ready. Action! Action! ꯀꯅꯥꯅꯣ ꯑꯩ ꯑꯝꯇ ꯄꯥꯏꯕꯤꯌꯨ ꯀꯩꯅꯣ? ꯅꯪꯒꯤꯗꯣ ꯈꯥꯝꯕꯤꯌꯣ꯫ ꯅꯝꯕꯁꯦ ꯈꯤꯔꯕ ꯋꯥꯔꯦ꯫ Yes, artist mode. Wait. ꯃꯥ ꯍꯧꯖꯤꯛ ꯃꯥꯜꯂꯒ ꯑꯃꯨꯛ ꯂꯥꯏꯅꯥ ꯑꯃ ꯍꯧꯔꯣꯅꯤ꯫ ꯃꯅꯤꯡꯗ ꯑꯃꯁꯨ ꯇꯧꯔꯤ꯫ ꯅꯠꯇꯦ, advance-ꯅ ꯇꯞꯄꯔꯤꯅ ꯀꯃꯥꯏ? ꯅꯪ ꯈꯤꯇꯪ ꯍꯥꯜꯂꯦꯕ꯫ ꯃꯥ ꯂꯥꯛꯑꯀꯥꯟꯗ ꯑꯣꯏꯅ꯫ ꯑꯣ, ꯃꯥ ꯐꯝꯃꯀꯥꯟꯗ꯫ ꯍꯣꯏ꯫ ꯐꯝꯃꯅꯤ ꯍꯥꯏꯕ ꯀꯥꯟꯗ꯫ ꯐꯝꯃꯅꯤ ꯍꯥꯏꯔ ꯀꯥꯟꯗ ꯅꯪ ꯂꯥꯛꯑꯅꯤ ꯍꯥꯏꯕꯒꯤ ꯃꯑꯣꯡꯗ ꯅꯪꯅ ꯍꯥꯟꯅ ꯆꯠꯈ꯭ꯔꯦꯅ ꯄꯨꯔꯥ graph-ꯇꯣ scripted ꯑꯣꯏꯅ ꯎꯔꯅꯤꯕ ꯅꯠꯇꯦ꯫ ꯃꯥꯅ ꯁꯨꯃꯥꯏ ꯑꯩꯈꯣꯏ shooting ꯂꯣꯏꯔꯦ, ꯑꯗꯨꯒ ꯍꯧꯖꯤꯛ ꯕꯣꯔꯥꯗ, ꯅꯝꯕꯣꯜꯗ ꯕꯣꯔꯥꯒ ꯆꯉꯥꯡ ꯆꯥꯒꯦ ꯍꯥꯏꯅ ꯂꯥꯛꯏꯕꯅꯦ꯫ ꯕꯣꯔꯥꯒ ꯆꯉꯥꯡꯗꯤ ꯆꯥꯅꯕꯔꯣ, ꯊꯛꯅꯕꯔꯕ? ꯊꯛꯁꯨ ꯊꯛꯄ, ꯆꯥꯁꯨ ꯆꯥꯕ꯫ Wow, ꯁꯤꯗꯤ꯫ ꯋꯥꯔꯦ ꯍꯥꯏ꯫ ꯑꯣ꯫ ꯉꯁꯤꯒꯤ shooting-ꯁꯦ ꯈꯔ ꯋꯥꯔꯦ ꯍꯥꯏ꯫ ꯑꯩꯈꯣꯏ actor-ꯁꯦ, actor cum producer cum singer cum ꯂꯣꯏꯅꯃꯛ꯫ ꯁꯨꯔꯗꯤ, ꯁꯨꯔꯗꯤ꯫ ꯍꯧꯖꯤꯛ ꯑꯩꯈꯣꯏ shooting ꯂꯣꯏꯔꯒ ꯅꯝꯕꯣꯜꯗ ꯕꯣꯔꯥ ꯆꯥꯒꯦ ꯍꯥꯏꯅ ꯂꯥꯛꯏꯅꯦ꯫ ꯇꯥꯎ, ꯇꯥꯎ, ꯇꯥꯎ꯫ ꯃꯤ ꯁꯨꯔꯕꯣ? ꯑꯩꯃꯥ, ꯍꯧꯔꯕꯣ? Don't go. ꯂꯩꯖꯔꯦ ꯑꯩꯈꯣꯏ ꯃꯌꯥꯝꯒꯤ ꯕꯣꯔꯥ꯫ ꯆꯥꯁꯨ꯫ ꯄꯤꯂꯣ ꯇꯨ ꯆꯥꯎꯅꯦ, ꯍꯥꯎꯕ꯭ꯔꯥ? ꯃꯍꯥꯎ ꯇꯪꯉꯣꯗꯅ꯫ Taste ꯇꯧꯋꯣ, ꯃꯍꯥꯎ ꯀꯃꯥꯏꯅ ꯇꯧꯒꯦꯗꯣ꯫ ꯑꯩ ꯇꯧꯕꯤꯌꯨꯔꯥ? ꯍꯣꯏ꯫ ꯈꯤꯇꯪ ꯆꯥꯎꯕ ꯄꯥꯏꯒꯦꯍꯦ꯫ ꯈꯨꯍꯥꯎ ꯑꯃ꯫ ꯈꯨꯍꯥꯎ ꯑꯃ꯫ ꯍꯥꯎꯕ꯭ꯔꯣ? ꯍꯥꯎꯋꯦ꯫ ꯏꯕꯤꯗ ꯁꯤꯕꯨ ꯍꯥꯏꯅ꯫ ꯗꯥꯗꯥ, ꯑꯩ ꯐꯣꯟ ꯑꯝꯇ ꯄꯥꯏꯕꯤꯌꯨ꯫ ꯒꯨꯂꯥꯞ ꯐꯖꯕ ꯄꯥꯏꯔꯒ, ꯄꯥꯏꯔꯒ ꯂꯧꯔꯛꯄꯗꯤ ꯀꯔꯤꯒꯤꯅꯣ? Hello. ꯎꯔꯅꯤ ꯑꯗꯨꯒꯤ ꯐꯤꯕꯝꯗꯨꯗꯤ꯫ ꯍꯥꯞꯄ꯫